ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲꓽ ꓐꓳ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓢꓲ ꓒꓽ ꓠꓯꓸꓼ ꓗꓪ ꓠꓲꓹ ꓠꓵˍ ꓟ ꓬꓲꓼ ꓤ ꓠꓬꓲ ꓤ ꓒꓴ ꓮꓽ ꓙꓵ ꓔꓯ ꓧꓪꓽ ꓧꓪ ꓐꓰ ꓐꓯ ꓩꓴ ꓡ ꓥꓳ꓿ ꓠꓬꓲꓸ ꓠꓬꓲ ꓠꓽ ꓡꓲ ꓠꓬꓲ ꓗꓪ ꓣꓳ ꓑ ꓙꓽ ꓪ ꓟꓽ ꓠꓬ ꓢꓲꓽ ꓫꓬ ꓕꓳ ꓔꓱꓹ ꓕ ꓟ ꓦ ꓢꓯꓼ ꓟꓶˍ ꓟ ꓢꓲꓽ ꓫꓬ ꓕꓳ ꓝꓲ ꓚꓱꓹ ꓠꓲꓹ ꓚꓱꓹ ꓒꓶꓻˍ ꓟ ꓚꓱꓹ ꓐꓰ ꓟꓴꓽ ꓗꓪ ꓡꓯꓼ ꓫꓴ ꓒꓴ ꓥ ꓡꓳ꓿ ꓔꓬ ꓪꓴꓸ ꓕꓲ ꓗꓪ ꓠꓬ ꓠꓬꓲꓸ ꓠꓬꓲ ꓟ ꓢꓲꓽ ꓫꓬ ꓕꓳ ꓝꓲ ꓔꓯ ꓔꓲ ꓒ ꓓꓳ ꓟꓲ ꓠꓲ ꓗꓴ ꓔ ꓡꓰ ꓔꓱꓹ ꓕ ꓟ ꓗꓴ ꓩꓴ ꓡ ꓥꓳ꓿ ꓮꓽ ꓙꓵ ꓢꓴ ꓠꓽ ꓠꓽ ꓢꓲ ꓠꓬꓲ ꓕꓲ ꓠꓬꓲ ꓡꓱꓸ ꓐꓱ ꓢꓯꓸ ꓪ ꓣꓳ ꓔꓴ ꓬꓲꓼ ꓡꓯ꓿ ꓢꓲ ꓒꓽ ꓬꓰ-ꓢꓴ ꓠꓯꓸꓼ ꓗꓪ ꓮꓽ ꓙꓵ ꓢꓴ ꓔꓯ ꓧꓪꓽ ꓧꓪ꓿ ꓠꓬꓲꓸ ꓠꓬꓲ ꓠꓬ ꓢꓲ ꓒꓽ ꓬꓰ-ꓢꓴ ꓡꓰ ꓔ ꓟꓽ ꓩꓴ ꓓꓰꓽ ꓢꓴ ꓕꓲ ꓣꓳ ꓥ ꓠꓬ ꓠꓻ ꓜꓲꓽ ꓜꓽ ꓢꓴ ꓕꓲ ꓣꓳ ꓔꓯ ꓠꓻ ꓫꓬꓼ ꓖꓶˍ ꓟ ꓥ ꓡꓳ꓿ ꓠꓬꓲꓸ ꓠꓬꓲ ꓟ ꓟꓸ ꓟꓲ ꓝꓲꓸ ꓠꓬ ꓟ-ꓘꓳ ꓕꓳ 1 ꓕꓱ 40 ꓝꓲꓸ ꓗꓪ ꓐꓰ 45 ꓝꓲꓸ ꓗꓪ ꓟ ꓥꓳ꓿ ꓟꓸ ꓟꓲ ꓗꓪ ꓠꓬ ꓔ ꓟꓽ ꓩꓴ ꓓꓰꓽ ꓢꓴ ꓠꓬ ꓢꓲ ꓒꓽ ꓬꓰ-ꓢꓴ ꓔꓬ ꓗꓪ ꓡ ꓢꓲ ꓢꓲ ꓒꓽꓳ꓾ ꓠꓴ ꓠꓲꓹ ꓫꓵˍ ꓐꓷ ꓠꓬ ꓥꓪ ꓔꓯ ꓠꓻ ꓫꓬꓼ ꓖꓶ ꓐꓰ ꓓꓰꓽˍ ꓕꓯ ꓢꓲ ꓒꓽ ꓬꓰ-ꓢꓴ ꓬꓲ ꓔꓯ ꓟꓳꓻ ꓗꓷ ꓠꓬꓲ ꓫꓱꓸ ꓤˍ ꓡꓳ꓿ ꓖꓳ ꓗꓸ ꓠꓯꓸ ꓢꓲ ꓒꓽ ꓬꓰ-ꓢꓴ ꓠꓬ ꓥꓪ ꓠꓲꓹ ꓫꓵˍ ꓡꓳ꓿ ꓠꓴ ꓠꓻ ꓓꓴ ꓓꓻ ꓡꓰ ꓦ ꓐꓰ ꓐꓯ ꓖꓶˍ ꓕꓯ ꓬꓲ ꓠꓻ ꓓꓴ ꓠꓽ ꓓꓻ ꓡꓰˍ ꓡꓳ꓿ ꓠꓲꓹ ꓠꓵˍ ꓟ ꓬꓲꓼ ꓤ ꓠꓬꓲ ꓤ ꓪꓳ꓿ ꓠꓬꓲꓸ ꓠꓬꓲ ꓢꓲ ꓒꓽ ꓬꓰ-ꓢꓴ ꓡꓰ ꓔ ꓟꓽ ꓩꓴ ꓓꓰꓽ ꓢꓴ ꓔꓯ ꓫꓬꓼ ꓖꓶˍ ꓟ ꓠꓬ ꓔ ꓟꓽ ꓩꓴ ꓓꓰꓽ ꓢꓴ ꓐꓯˍ ꓟ ꓢꓲ ꓒꓽ ꓬꓰ-ꓢꓴ ꓤꓶꓻ ꓗꓪ ꓠꓬ ꓟꓽ ꓢꓲ ꓟꓽ ꓫꓬ ꓢꓴ ꓕꓲ ꓣꓳ ꓧꓪꓽ ꓗꓳꓹ ꓓꓵꓽ ꓗꓪ ꓠꓻ ꓓꓴ ꓬꓲ ꓑ ꓮꓽ ꓟꓬꓹ ꓙꓳˍ ꓟ ꓥ ꓡꓳ꓿ ꓖꓳ ꓟ ꓑꓶꓸ ꓓꓴ ꓠꓬꓲ ꓔ ꓟꓽ ꓩꓴ ꓓꓰꓽ ꓢꓴ ꓮꓽ ꓙꓵ ꓠꓬ ꓘꓹ ꓘꓴꓽ ꓠꓯꓸꓼ ꓗꓪ ꓥ ꓠꓬ ꓝꓮꓲ ꓝꓮꓲ ꓠꓯꓸꓼ ꓗꓪ ꓬꓲ ꓪꓽ ꓟꓳꓻ ꓪ ꓔꓬ꓿ ꓬꓲ ꓪꓽ ꓠꓬ ꓘꓹ ꓠꓲꓹ ꓫꓵ ꓟꓸ ꓗꓪ ꓝꓮꓲ ꓝꓮꓲ ꓠꓲꓹ ꓫꓵ ꓟꓸ ꓗꓪ ꓔꓬ ꓪ ꓡꓳ꓿ ꓬꓲ ꓪꓽ ꓘꓹ ꓠꓯꓸꓼ ꓗꓪ ꓥ ꓠꓬ ꓙꓲꓻ ꓗꓪ ꓓꓵꓽ ꓡ ꓕꓯ ꓠꓬ ꓬꓲ ꓪꓽ ꓠꓬ ꓗꓳꓸ ꓡꓱꓸ ꓣꓱꓽ ꓢꓲ ꓬꓲ ꓫꓬꓼ ꓖꓶ ꓪ ꓡꓳ꓿ ꓗꓳꓸ ꓡꓱꓸ ꓶꓻ ꓢꓲ ꓗꓳꓸ ꓡꓱꓸ ꓓꓶꓽ ꓢꓲ ꓥ ꓠꓬ ꓫꓬꓼ ꓓꓽ ꓟ ꓡꓰ ꓘꓴ ꓢꓲ ꓔ ꓟꓽ ꓩꓴ ꓓꓰꓽ ꓢꓴ ꓥꓪ ꓟꓽ ꓢꓲꓽ ꓫꓬ ꓢꓴ ꓥꓪ ꓡꓺꓳ꓿ ꓮ ꓟꓲ ꓤ ꓔ ꓖꓶ ꓥꓪ ꓟꓽ ꓢꓲꓽ ꓫꓬ ꓢꓴ ꓡꓺꓳ꓿ ꓥꓪ ꓟꓽ ꓢꓲꓽ ꓫꓬ ꓢꓴ ꓐꓯ ꓢꓲ ꓘꓴ ꓢꓲ ꓠꓬꓲ ꓓꓵꓽ ꓡ ꓪ ꓟ ꓥ ꓡꓳ꓿ ꓕꓱ ꓟ ꓑꓶꓸ ꓓꓴ ꓠꓬꓲ ꓖꓳ ꓤꓶꓻ ꓗꓪ ꓠꓬ ꓔ ꓟꓽ ꓩꓴ ꓓꓰꓽ ꓢꓴ ꓤꓶꓻ ꓠꓬ ꓫꓸ ꓔꓬ ꓕꓲ ꓖꓼ ꓥꓳ꓿ ꓬꓲ ꓪꓽ ꓤꓶꓻ ꓔꓯ ꓠꓬ ꓡ ꓞꓳ ꓮꓽ ꓟꓬꓲ ꓟꓲ ꓬꓲ ꓔꓯ ꓔ ꓠꓲꓹ ꓟꓽ ꓫꓵ꓿ ꓬꓲ ꓔꓯ ꓟꓲ ꓡꓳꓸ ꓠꓬꓲ ꓠꓲꓹ ꓟꓽ ꓫꓵ꓿ ꓬꓲ ꓔꓯ ꓟꓲ ꓣꓱꓽ ꓙ ꓠꓲꓹ ꓟꓽ ꓫꓵ꓿ ꓬꓲ ꓐꓰ ꓕꓲ ꓡꓰ ꓟꓲ ꓔꓯ ꓠꓲꓹ ꓟꓽ ꓫꓵ꓿ ꓖꓳ ꓟ ꓑꓶꓸ ꓓꓴ ꓠꓬꓲ ꓔ ꓟꓽ ꓩꓴ ꓓꓰꓽ ꓢꓴ ꓤꓶꓻ ꓠꓬ ꓫꓸ ꓔꓬ ꓕꓲ ꓖꓼ ꓫꓸ ꓦ ꓔꓬ ꓕꓲ ꓖꓼ ꓥ ꓡꓳ꓿ ꓬꓲ ꓪꓽ ꓤꓶꓻ ꓠꓯꓸꓼ ꓗꓪ ꓞꓳ ꓓꓴ ꓔꓬ ꓟ ꓮꓽ ꓙꓵ ꓠꓬ ꓞꓳ ꓫꓱꓼ ꓡꓰ ꓐꓰ ꓥꓳ꓿ ꓞꓳ ꓫꓱꓼ ꓔꓯ ꓠꓽ ꓣꓳ ꓡꓳꓸ ꓠꓬꓲ ꓗꓷ ꓠꓬ ꓬꓲ ꓔꓯ ꓠꓬ ꓮꓽ ꓟꓬꓹ ꓟꓲ ꓢꓸ ꓕꓱ ꓠꓲꓹ ꓟꓲ ꓫꓵ꓿ ꓬꓲ ꓔꓯ ꓢꓸ ꓕꓱˍ ꓟꓲ ꓮꓸ ꓫꓵ ꓜꓲ ꓖꓴ ꓟꓽ ꓙꓳ ꓐꓯ ꓢꓲ ꓮꓽ ꓟꓬꓹ ꓟꓲ ꓟꓽ ꓢꓸ ꓕꓱ꓿ ꓞꓳ ꓫꓱꓼ ꓔꓯ ꓮꓽ ꓟꓬꓹ ꓟꓲ ꓡꓳꓸ ꓠꓲꓹ ꓟꓽ ꓫꓵ꓿ ꓕꓱ ꓟ ꓕꓲ ꓡꓬꓸ ꓥꓳ꓿ ꓔ ꓟꓽ ꓩꓴ ꓓꓰꓽ ꓢꓴ ꓥ ꓠꓬ ꓠꓻ ꓜꓲꓽ ꓙꓽ ꓢꓴ ꓥ ꓟꓲ ꓬꓲ ꓪꓽ ꓤꓶꓻ ꓠꓯꓸꓼ ꓗꓪ ꓕꓱ ꓡꓱ ꓐꓰ ꓗꓷ ꓡꓰꓳ꓿ ꓕꓱ ꓟ ꓑꓶꓸ ꓓꓴ ꓠꓬꓲ ꓬꓲ ꓪꓽ ꓥ ꓟꓲ ꓞꓳ ꓫꓱꓼ ꓕꓲ ꓡꓬꓸ ꓗꓷ ꓡꓰ ꓟ ꓥ ꓡꓳ꓿ ꓖꓳ ꓡꓱ ꓐꓯ ꓥ ꓟꓲ ꓠꓬꓲꓸ ꓠꓬꓲ ꓠꓬ ꓔ ꓟꓽ ꓩꓴ ꓓꓰꓽ ꓢꓴ ꓕꓲ ꓣꓳ ꓢꓲ ꓒꓽ ꓬꓰ-ꓢꓴ ꓫꓬꓹ ꓖ ꓕꓯ ꓠꓽ ꓬꓲ ꓤꓶꓻ ꓠꓬ ꓞꓳ ꓫꓱꓼ ꓡꓰ ꓐꓰ ꓗꓹ ꓟ ꓤꓶꓻ ꓠꓬ ꓠꓬꓲꓸ ꓠꓬꓲ ꓠꓬ ꓞꓳ ꓫꓸ ꓕꓲ ꓣꓳ ꓡꓰ ꓐꓰ ꓬꓲ ꓘꓳ ꓣꓴ ꓟꓶ ꓡꓰꓳ꓿ ꓬꓲ ꓤꓶꓻ ꓠꓬ ꓫꓬꓹ ꓗꓷ ꓐꓰ ꓫꓸ ꓡ ꓟ ꓡꓰ ꓐꓰ ꓘꓳ ꓣꓴ ꓟꓶ ꓡꓰ ꓠꓬꓲ ꓔ ꓟꓽ ꓩꓴ ꓓꓰꓽ ꓢꓴ ꓕꓲ ꓣꓳ ꓠꓬ ꓮꓽ ꓘꓶꓸ ꓗ ꓞꓲꓼ ꓠꓬꓲ ꓐꓰ ꓗꓷ ꓡꓰꓳ꓿ ꓠꓬꓲꓸ ꓠꓬꓲ ꓣꓳ ꓤꓶꓻ ꓠꓯꓸꓼ ꓗꓪ ꓥ ꓟꓲ ꓕꓱ ꓡꓱ ꓥꓳ꓿ ꓣꓳ ꓤꓶꓻ ꓠꓯꓸꓼ ꓗꓪ ꓥ ꓟꓲ ꓡ ꓞꓳ ꓡꓰ ꓣꓳ ꓔꓯ ꓫꓬꓹ ꓖꓶ ꓟꓽ ꓐ ꓡ ꓟ꓾ ꓡ ꓞꓳ ꓡꓰ ꓣꓳ ꓔꓯ ꓖꓶ ꓟꓽ ꓐ ꓡ ꓟ꓾ ꓡ ꓞꓳ ꓡꓰ ꓣꓳ ꓔꓯ ꓣꓱꓽ ꓙ ꓟꓽ ꓐ ꓡ ꓟ꓾ ꓞꓳ ꓤ ꓡꓰ ꓣꓳ ꓔꓯ ꓡꓳꓸ ꓠꓬꓲ ꓠꓲꓹ ꓟꓲ ꓫꓵ ꓟ꓾ ꓞꓳ ꓤ ꓡꓰ ꓣꓳ ꓔꓯ ꓚꓪꓸ ꓖꓶ ꓟꓽ ꓐ ꓡ ꓟ ꓮꓽ ꓙꓵ ꓠꓬ ꓠꓬꓲꓸ ꓠꓬꓲ ꓢꓲ ꓒꓽ ꓬꓰ-ꓢꓴ ꓔꓯ ꓖꓪ ꓡꓰ ꓙꓳˍ ꓥꓳ꓿ ꓢꓲ ꓒꓽ ꓬꓰ-ꓢꓴ ꓔꓯ ꓡꓯꓼ ꓙꓱ ꓖꓶˍ ꓕꓯ ꓠꓽ ꓬꓲ ꓠꓽ ꓣꓳ ꓔꓯ ꓠꓻ ꓫꓬꓹ ꓖꓶˍ ꓟ ꓥꓳ꓿ ꓔ ꓟꓽ ꓩꓴ ꓓꓰꓽ ꓢꓴ ꓔꓯ ꓫꓬꓹ ꓗꓷ ꓐꓰ ꓫꓬꓹ ꓡ ꓝꓲˍ ꓟ ꓫꓱ ꓫꓱ ꓕꓲ ꓡꓰˍ ꓐꓰ ꓣꓳ ꓔꓯ ꓥ ꓟꓲ ꓣꓳ ꓢ ꓙꓲ ꓟꓳ ꓙꓲ ꓓꓴ ꓮꓽ ꓙꓵ ꓦꓲ ꓘꓴꓽ ꓠꓯꓸꓼ ꓗꓪ ꓥ ꓡ꓾ ꓥ ꓠꓬ ꓠꓴ ꓟꓬꓱꓽ ꓬꓰ ꓗꓪ ꓥ ꓡ꓾ ꓥ ꓠꓬ ꓠꓴ ꓐꓰ ꓠꓴ ꓞꓳ ꓒꓯꓹ ꓠꓬꓲ ꓗꓴꓸ ꓝꓸ ꓗꓪ ꓥ ꓡ꓾ ꓥ ꓠꓬ ꓠꓴ ꓫꓵꓽ ꓤ ꓗꓪ ꓤ ꓗꓪ ꓐꓰ ꓥ ꓡ꓾ ꓢ ꓙꓲ ꓟꓳ ꓙꓲ ꓓꓴ ꓮꓽ ꓙꓵ ꓗꓪ ꓐꓰ ꓠꓬꓲꓸ ꓠꓬꓲ ꓠꓬ ꓢꓲ ꓒꓽ ꓬꓰ-ꓢꓴ ꓣꓳ ꓔꓯ ꓫꓬꓹ ꓖꓶˍ ꓥꓳ꓿ ꓕꓱ ꓡꓱ ꓫꓬꓹ ꓖꓶˍ ꓕꓯ ꓠꓽ ꓣꓳ ꓤꓶꓻ ꓠꓬ ꓐꓲ ꓜꓲꓼ ꓡꓰ ꓟ ꓥꓳ꓿ ꓢꓲ ꓥ ꓟꓲ ꓢꓲ-ꓢꓲ-ꓡꓲ ꓮ ꓓꓴ ꓡꓰ ꓐꓯ ꓟꓸ ꓖꓶ ꓩꓴ ꓡ ꓟ ꓦ ꓢꓯꓼ ꓟꓶˍ ꓟ ꓢꓲ ꓫꓸ ꓕꓳ ꓶ ꓝꓲ ꓔꓯ ꓠ ꓠꓹ ꓓꓴ ꓬꓰ ꓡꓯ꓿ ꓪꓴ-ꓢ ꓠꓬ ꓣꓳ ꓔꓯ ꓙꓰ ꓫꓸ ꓓꓴ ꓟꓽ ꓙꓳ꓾ ꓬꓲ ꓔꓯ ꓙꓵꓻ ꓠꓹ ꓟ ꓣꓳ ꓔꓯ ꓐꓰ ꓔ ꓟ ꓥꓳ꓿ ꓣꓳ ꓮꓽ ꓙꓵ ꓠꓲꓹ ꓗꓪ ꓮ ꓟꓶ ꓒꓬꓱꓼ ꓔꓬ ꓟ ꓠꓻ ꓫꓵꓽ ꓐꓴ ꓓꓴ ꓟꓬꓱꓽ ꓬꓰ ꓓꓴ ꓫꓸ ꓔꓬ ꓟ ꓶꓸ ꓡꓰ ꓟꓬꓱꓽ ꓛꓱ ꓫꓸ ꓔꓬ ꓟ ꓗꓴꓷꓼ ꓫꓵꓽ ꓪꓴ ꓐꓴ ꓓꓴ ꓫꓸ ꓓꓴ ꓓꓴ ꓙꓳ ꓟ ꓣꓳ ꓐꓰ ꓤ ꓠꓱ ꓤ ꓙ ꓫꓱꓽ ꓠꓹ ꓪ ꓜꓲ ꓕꓱ ꓡꓱ ꓬꓲ ꓚꓱꓹ ꓮ ꓟꓬꓹ ꓫꓵꓽ ꓐꓰ ꓠꓲꓹ ꓫꓸ ꓟꓬ ꓫꓸ ꓓꓴ ꓙꓳ ꓟ ꓔꓯ ꓪꓴ-ꓢ ꓗꓪ ꓐꓰ ꓔꓱꓹˍ ꓟ ꓠꓲꓹ ꓟ ꓗꓳꓸ ꓖꓶ ꓓꓴ ꓔꓯ ꓢꓲ ꓫꓸ ꓓꓴ ꓝꓲ ꓗꓪ ꓐꓰ ꓪ ꓟꓶ ꓡ ꓟ ꓥꓳ꓿ ꓣꓳ ꓙꓰ ꓫꓸ ꓓꓴ ꓔꓯ ꓧꓪꓸ ꓡꓰ ꓠꓹ ꓟ ꓐꓱ ꓶ ꓪꓴ-ꓢ ꓠꓲꓹ ꓗꓪ ꓶꓻ ꓓꓰ ꓠꓹ ꓟ ꓥꓳ꓿ ꓟ-ꓕꓲ ꓕꓳ ꓶ 11 ꓕꓱ 28 ꓝꓲ ꓗꓪ ꓐꓰ 30 ꓝꓲ ꓗꓪ ꓢꓰ ꓔꓴ ꓶꓻ ꓢꓲ ꓶꓻ ꓡꓰ ꓓꓻ ꓟ ꓟꓰ ꓢꓴ ꓐꓴ ꓥꓪ ꓔꓯ ꓡꓰ ꓖꓳ ꓡꓱ ꓠꓬ ꓠꓴ ꓪꓽ ꓔꓯ ꓥꓪ ꓡꓰ ꓪꓴꓽ ꓦꓶ ꓠꓽ ꓝꓲˍ ꓥꓳ꓿ ꓥꓪ ꓡ ꓡꓰ ꓟꓰ ꓢꓲ ꓥꓪ ꓔꓯ ꓢꓳ ꓡꓰ ꓮ ꓡꓲꓳ ꓐꓰ ꓠꓬ ꓥꓪ ꓠꓲꓹ ꓟ ꓠꓽ ꓠꓴꓽ ꓢꓲ ꓙꓽ ꓣꓳˍ ꓡꓳ꓿ ꓖꓳ ꓡꓱ ꓠꓬ ꓠꓴ ꓪꓽ ꓶꓻ ꓟꓬ ꓐꓱ ꓶ ꓪꓴꓽ ꓦꓶ ꓠꓽ ꓖꓴ ꓧꓪ ꓟꓶˍ ꓥꓳ꓿ ꓮ ꓡꓲꓳ ꓐꓰ ꓠꓬ ꓥꓪ ꓡ ꓡꓰ ꓠꓽ ꓟꓯꓻ ꓢ ꓡꓳ꓿ ꓥꓪ ꓶꓻˍ ꓟꓲ ꓡꓳꓻˍ ꓡꓳ ꓐꓯˍ ꓡꓳ꓿ ꓬꓳ-ꓦ ꓕꓳ ꓶ 14 ꓕꓱ 27 ꓝꓲ ꓗꓪ ꓠꓴ ꓪꓽ ꓔꓯ ꓥꓪ ꓢꓲ ꓡꓲ ꓟ ꓖꓶ ꓔ ꓬꓰˍ ꓥꓳ꓿ ꓥꓪ ꓢꓲ ꓡꓲ ꓟ ꓠꓴ ꓪꓽ ꓔꓯ ꓖꓶˍ ꓥꓳ꓿ ꓠꓴ ꓪꓽ ꓔꓯ ꓥꓪ ꓖꓶˍ ꓟ ꓢꓲ ꓡꓲ ꓟ ꓠꓬ ꓟꓲ ꓠꓯ ꓡꓰ ꓖꓶˍ ꓟ ꓢꓲ ꓡꓲ ꓟ ꓡꓰ ꓐꓰ ꓟꓽ ꓗ꓿ ꓠꓴ ꓪꓽ ꓠꓲꓹ ꓟ ꓔ ꓙꓽ ꓫꓸ ꓙꓳˍ ꓟꓲ ꓔ ꓙꓳ꓿ 1 ꓒꓲ-ꓕꓱ ꓕꓳ ꓶ 5 ꓕꓱ 7 ꓝꓲ ꓗꓪ ꓠꓴ ꓪꓽ ꓙꓽ ꓫꓸ ꓟ ꓮꓽ ꓙꓵ ꓪꓴ-ꓢ ꓔꓯ ꓡꓰ ꓙꓱ ꓖꓶ꓿ ꓮ ꓡꓲꓳ ꓐꓰ ꓠꓬ ꓬꓲ ꓠꓽ ꓠꓴ ꓪꓽ ꓔꓯ ꓙꓽ ꓗꓪ ꓡꓳ꓿ ꓣꓳ-ꓟ ꓕꓳ ꓶ 8 ꓕꓱ 31 ꓝꓲ ꓗꓪ ꓖꓳ ꓡꓱ ꓥ ꓠꓬ ꓣꓳ ꓮꓸ ꓫꓵ ꓐꓯ ꓠꓬꓲˍ ꓡ꓿ ꓪꓴ-ꓢ ꓣꓳ ꓔꓯ ꓙꓽ ꓢꓴ ꓥ ꓕꓯ ꓠꓽ ꓣꓳ ꓔꓯ ꓔꓳꓹ ꓢꓴ ꓮꓽ ꓟ ꓥ ꓡ꓿ ꓡꓴꓽ ꓘꓹ ꓕꓳ ꓶ 1 ꓕꓱ 37 ꓝꓲ ꓗꓪ ꓮ ꓡꓲꓳ ꓐꓰ ꓠꓬ ꓪꓴ-ꓢ ꓬꓲ ꓟꓽ ꓐ ꓡ ꓟ ꓕꓲ ꓫꓵꓽ ꓟꓲ ꓟꓽ ꓙꓳ ꓐꓯˍ ꓡꓳ꓿ ꓡꓴꓽ ꓘꓹ ꓕꓳ ꓶ 12 ꓕꓱ 25 ꓝꓲ ꓗꓪ ꓠꓴ ꓪꓽ ꓮ ꓡꓲ ꓕꓲ ꓣꓳ ꓙꓽ ꓫꓸ ꓟ ꓗꓪ ꓐꓰ ꓚꓲ ꓛꓬ ꓤꓶꓻ ꓔꓯ ꓕꓲ ꓙꓵꓹ ꓫꓵꓻ ꓡ ꓝꓲ ꓗꓪ ꓡ꓿ ꓦꓲ-ꓐꓱ-ꓣꓴ ꓕꓳ ꓶ 11 ꓕꓱ 1 ꓝꓲ ꓗꓪ ꓙꓵꓻ ꓠꓲꓹ ꓠꓬ ꓥꓳ ꓡꓳꓸˍ ꓟ ꓬꓲ ꓦ ꓡꓱ ꓐꓳ ꓖꓴ ꓥ ꓢꓲ ꓟꓽ ꓟꓳꓻ ꓢꓲꓽˍ ꓟ ꓬꓲ ꓗꓹ ꓛꓲ ꓥ ꓡꓳ꓿ ꓠꓽ ꓠ ꓘꓳ ꓣꓴ ꓢ ꓛꓲ ꓕꓯ ꓮꓽ ꓗꓷ ꓫꓸ ꓟꓳ ꓐꓰ ꓡꓳ ꓬꓰ ꓟ ꓢꓲ ꓫꓬ ꓕꓳ ꓶ ꓝꓲ ꓗꓪ ꓐꓰ ꓦ ꓢꓰ ꓪꓽ ꓣꓳ ꓓꓴ ꓬꓲ ꓡꓯ ꓮꓽ ꓙꓵ ꓢꓲ ꓧꓪꓹ ꓧꓪ꓿ ꓕꓱ ꓕꓲ ꓑ ꓗꓪ ꓥ ꓟꓲ ꓔꓲ ꓒ ꓙꓳ-ꓢꓯꓸ ꓞꓳ ꓔ ꓡꓰ ꓙꓵꓻ ꓠꓲꓹ ꓙꓵꓻ ꓒꓴˍ ꓟ ꓙꓳ ꓗꓪ ꓐꓰ ꓪꓴ-ꓢ ꓟꓸ ꓟꓲ ꓔꓯ ꓐꓯ ꓟꓽ ꓖꓴ ꓩꓴ ꓡ ꓥꓳ꓿ ꓢꓲ ꓒꓽ ꓠꓯꓸꓼ ꓗꓪ ꓠꓲꓹ ꓠꓹ ꓟ ꓬꓲꓼ ꓤ ꓠꓬꓲ ꓤ ꓐꓴ ꓮꓽ ꓙꓵ ꓢꓴ ꓧꓪ ꓧꓪ ꓕꓱ ꓕꓲ ꓠꓽ ꓗꓪ ꓠꓬ ꓥꓪ ꓙꓵꓻ ꓡꓳ ꓐꓯ ꓟ ꓔꓯ ꓣꓳ ꓓꓵ ꓙꓽ ꓠꓬꓲ ꓡꓯ꓿ ꓙꓵꓻ ꓠꓲꓹ ꓐꓯ ꓟ ꓮꓸ ꓫꓵ ꓥ ꓡ꓾ ꓮꓸ ꓫꓵ ꓔꓯ ꓣꓳ ꓙꓵꓻ ꓡ꓿ ꓕꓱ ꓕꓲ ꓠꓽ ꓗꓪ ꓪꓴ-ꓢ ꓟꓸ ꓟꓲ ꓟꓸ ꓖꓶ ꓟ ꓗꓪ ꓣꓳ ꓠ ꓓꓴ ꓬꓰ ꓡꓯ꓿ ꓙꓵꓻ ꓠꓲꓹ ꓐꓯ ꓟ ꓠꓬ ꓣꓳ ꓛꓲ ꓥ ꓡꓳ꓿ ꓟꓴꓽ ꓗꓪ ꓗꓪ ꓟ ꓪꓴ-ꓢ ꓡꓰ ꓡꓯꓼ ꓫꓴ ꓟꓽ ꓖꓶ ꓡ ꓕꓯ꓾ ꓪꓴ-ꓢ ꓡꓰ ꓟꓽ ꓬꓰ ꓙ ꓡ ꓕꓯ꓾ ꓪꓴ-ꓢ ꓡꓰ ꓬꓲ ꓢꓲꓽ ꓫꓬ ꓟ ꓦ ꓗꓪ ꓐꓰ ꓙꓵꓻ ꓠꓹ ꓟ ꓐꓱ ꓶ ꓡꓯꓼ ꓫꓴ ꓔꓴ ꓟ ꓟꓽ ꓖꓶ ꓡ ꓠꓬ ꓬꓲ ꓔꓯ ꓮꓽ ꓟ ꓟꓲ ꓙꓵꓻ ꓟꓽ ꓐ ꓡ꓿ ꓙꓵꓻ ꓠꓲꓹ ꓐꓯ ꓟ ꓠꓬ ꓣꓳ ꓛꓲ ꓕꓲ ꓟ ꓥ ꓡꓳ꓿ ꓠꓴ ꓮ ꓡꓲ ꓘꓶꓸ ꓫꓬꓼ ꓕꓱ ꓥ ꓟꓲ ꓙꓵꓻ ꓟꓽ ꓠ꓾ ꓠꓴ ꓮ ꓡꓲ ꓘꓶꓸ ꓢꓷꓸ ꓠꓲꓹ ꓙꓳ ꓥ ꓟꓲ꓾ ꓮ ꓡꓲ ꓘꓶꓸ ꓓꓻ ꓥ ꓟꓲ꓾ ꓮ ꓡꓲ ꓘꓶꓸ ꓤ ꓘꓹ ꓥ ꓟꓲ꓾ ꓠꓴ ꓠꓬ ꓪꓴ-ꓢ ꓟꓽ ꓖꓶ ꓥꓳ ꓐꓯ ꓠꓬ ꓙꓵꓻ ꓠꓲꓹ ꓗꓴ ꓟ ꓔꓯ ꓟꓶ ꓟꓽ ꓓ꓿ ꓝꓮꓲ ꓙꓵꓻ ꓠꓲꓹ ꓐꓯ ꓟ ꓠꓬ ꓞꓳ ꓤ ꓔꓯ ꓟꓳꓸ ꓫꓬꓼ ꓕꓵꓼ ꓠ ꓗꓹ ꓫꓵ ꓥ ꓟꓲ ꓕꓲ ꓫꓵ ꓥ ꓡꓳ꓿ ꓥ ꓡꓳ꓿ ꓪꓴ-ꓢ ꓠꓬ ꓙꓵꓻ ꓠꓲꓹ ꓙꓵꓻ ꓠꓹ ꓟ ꓐꓱ ꓶ ꓬꓲ ꓠꓬ ꓖꓶ ꓡꓳ꓿ ꓖꓳ ꓡꓱ ꓐꓯ ꓥ ꓟꓲ ꓞꓳ ꓤ ꓕꓲ ꓒꓳꓹ ꓗꓪ ꓖꓳ ꓟ ꓔꓯ ꓟꓽ ꓘꓳ ꓣꓴ ꓕꓯ ꓢꓲꓽ ꓫꓬ ꓟ ꓦ ꓬꓲꓼ ꓠꓬꓲꓸ ꓖꓶ ꓡ ꓟ꓾ ꓢꓲꓽ ꓫꓬ ꓟ ꓦ ꓠꓲꓹ ꓟꓳ ꓓꓴ ꓡꓬꓸ ꓖꓶ ꓡ ꓟ꓾ ꓢꓲꓽ ꓫꓬ ꓟ ꓦ ꓙ ꓖꓴ ꓟꓳꓸ ꓖꓶ ꓡ ꓟ ꓔꓯ ꓬꓲ ꓟꓽ ꓘꓳ ꓣꓴ ꓕꓯ ꓬꓲ ꓙꓵꓻ ꓟꓽ ꓐ ꓡ꓿ ꓖꓳ ꓡꓱ ꓠꓬꓲ ꓙꓵꓻ ꓠꓲꓹ ꓐꓯ ꓟ ꓠꓬ ꓣꓳ ꓛꓲ ꓕꓲ ꓟ ꓥ ꓟ ꓡꓰ ꓐꓰ ꓞꓳ ꓤ ꓔꓯ ꓛꓱꓽ ꓗꓪ ꓐꓰ ꓫꓬꓼ ꓕꓵꓼ ꓪ ꓫꓵꓽ꓾ ꓞꓳ ꓤ ꓔꓯ ꓛꓱꓽ ꓗꓪ ꓐꓰ ꓙꓵꓻ ꓠꓹ ꓟ ꓐꓱ ꓶ ꓝꓶ ꓞꓲ ꓪ ꓫꓵꓽ ꓕꓲ ꓟ ꓟꓲ ꓥ ꓡꓳ꓿ ꓝꓮꓲ ꓙꓵꓻ ꓠꓲꓹ ꓐꓯ ꓟ ꓠꓬ ꓬꓲ ꓔꓴꓽ ꓬꓲ ꓙꓳ ꓡꓳ꓿ ꓮ ꓡꓲ ꓟ ꓔꓯ ꓥ ꓟꓲ ꓠꓴ ꓙꓵꓻ ꓡ ꓐꓯ ꓢꓲ ꓠꓬꓲ ꓬꓲ ꓔꓯ ꓜꓲꓽ ꓜꓲꓽ ꓑꓰ ꓑꓰ ꓬꓰ ꓟꓽ ꓠ꓾ ꓬꓲ ꓥ ꓟꓲ ꓬꓲ ꓢꓲ ꓠꓲꓹ ꓫꓵ ꓟ ꓔꓯ ꓢꓲ ꓠꓸ ꓡꓳ꓿ ꓖꓳ ꓡꓱ ꓠꓬꓲ ꓙꓵꓻ ꓠꓲꓹ ꓔꓯ ꓛꓲ ꓠꓹ ꓟ ꓐꓱ ꓶ ꓜꓲꓽ ꓜꓲꓽ ꓑꓰ ꓑꓰ ꓬꓰ ꓟꓽ ꓠ꓾ ꓬꓲ ꓔꓯ ꓙꓵꓻ ꓡ ꓝꓲ꓾ ꓙꓵꓻ ꓡ ꓐꓯ ꓢꓲ ꓠꓬꓲ ꓠꓱꓸ ꓐꓽ ꓮꓽ ꓟ ꓕꓲ ꓣꓳ ꓥ ꓟꓲ ꓫꓬꓼ ꓪꓽ ꓗꓪ ꓐꓰ ꓬꓲ ꓔꓯ ꓬꓲꓼ ꓠꓬꓲꓸ ꓟꓽ ꓐ ꓡ꓿ ꓖꓳ ꓡꓱ ꓠꓬꓲ ꓙꓵꓻ ꓠꓲꓹ ꓐꓯ ꓟ ꓠꓬ ꓚꓲ ꓛꓬ ꓠꓲꓹ ꓡꓱꓽ ꓗꓪ ꓐꓰ ꓓꓳ ꓡ ꓟ ꓡꓯꓼ ꓫꓵ ꓕꓲ ꓟ ꓟꓲ ꓥ ꓡꓳ꓿ ꓪꓴ-ꓢ ꓖꓶ ꓟ ꓡꓯꓼ ꓫꓵ꓾ ꓙꓵꓻ ꓠꓲꓹ ꓡꓯꓼ ꓫꓵ ꓔꓯ ꓘꓳ ꓣꓴ ꓠꓹ ꓟ ꓐꓱ ꓶ ꓚꓲ ꓛꓬ ꓠꓲꓹ ꓟ ꓠꓯꓸꓼ ꓗꓪ ꓙꓵꓻ ꓠꓲꓹ ꓖꓳ ꓟ ꓔꓯ ꓘꓳ ꓣꓴ ꓐ ꓡ ꓟ ꓜꓻ ꓣꓳ ꓟ ꓠꓲꓹ ꓟ ꓢꓲꓽ ꓫꓬ ꓟ ꓦ ꓫꓬꓼ ꓪꓽ ꓙꓳ ꓠ ꓔ ꓡꓳ꓿ ꓣꓳ ꓚꓱꓸ ꓟꓶ ꓠꓹ ꓟ ꓐꓱ ꓶ ꓠꓬ ꓙꓵꓻ ꓠꓲꓹ ꓙꓳ ꓠ ꓔ ꓡꓳ꓿ ꓙꓵꓻ ꓠꓲꓹ ꓐꓯ ꓟ ꓠꓬ ꓮꓽ ꓘꓶꓸ ꓬꓳꓸ ꓚꓲ ꓫꓵꓽ ꓙꓲ-ꓢꓴ ꓢꓲ ꓤ ꓐꓴ ꓐꓱ ꓶ ꓟꓽ ꓓ ꓬꓳꓸ ꓚꓰ ꓓꓰ ꓡꓰ ꓟ ꓬꓲ ꓪꓴꓸ ꓕꓲ ꓫꓵꓽ ꓥ ꓡꓳ꓿ ꓙꓵꓻ ꓠꓲꓹ ꓕꓱ ꓟ ꓔꓯ ꓣꓳ ꓟꓶ ꓡꓰ ꓗꓸ ꓠꓯꓸ ꓙꓵꓻ ꓠꓲꓹ ꓕꓱ ꓟ ꓫꓵꓻ ꓗꓪ ꓞꓶ ꓕꓶ ꓞꓹ ꓠꓹ ꓟ ꓐꓱ ꓶ ꓥ ꓟꓲ ꓬꓳꓸ ꓚꓰꓼ ꓡꓳ꓿ ꓠꓴ ꓠꓬꓲꓸ ꓠꓬꓲ ꓙꓵꓻ ꓢꓲ ꓢꓸ ꓠꓯꓸ ꓟꓽ ꓙꓵꓻ ꓕꓯ ꓣꓳ ꓛꓲ ꓟꓽ ꓟꓶ꓾ ꓢꓸ ꓠꓯꓸ ꓙꓵꓻ ꓢꓲ ꓪ ꓠꓬꓲ ꓟꓽ ꓙꓵꓻ ꓗꓷ ꓡꓰ ꓕꓯ ꓣꓳ ꓛꓲ ꓟꓽ ꓟꓶ꓿ ꓕꓶꓻ ꓕꓶꓻ ꓞꓹ ꓞꓹ ꓡꓰ ꓫꓬꓼ ꓪꓽ ꓙꓳ ꓙꓳ ꓡꓰ ꓙꓵꓻ ꓐ ꓡ ꓢꓲ ꓡꓰ ꓠꓴ ꓐꓱ ꓶ ꓥꓪ ꓐꓱ ꓶ ꓡꓯꓼ ꓪꓽ ꓐꓯˍ ꓟ ꓟꓶˍ ꓟ ꓥ ꓡꓳ꓿ ꓝꓮꓲ ꓙꓵꓻ ꓠꓲꓹ ꓐꓯˍ ꓟ ꓠꓬ ꓣꓳ ꓟꓲ ꓠꓯ ꓕꓱ ꓟ ꓗꓪ ꓔꓬ ꓕꓯ ꓡꓰ ꓗꓹ ꓞꓲꓽ ꓪꓺꓼ ꓫꓵꓽ꓾ ꓙꓵꓻ ꓠꓲꓹ ꓐꓯˍ ꓟ ꓠꓬ ꓣꓳ ꓟꓲ ꓠꓯ ꓕꓱ ꓟ ꓗꓪ ꓞꓳ ꓜꓳ ꓔꓬ ꓕꓯ ꓡꓰ ꓪꓴ-ꓢ ꓫꓬꓼ ꓪꓽ ꓔꓯ ꓣꓳ ꓘꓳ ꓣꓴ ꓟꓶˍ ꓫꓵꓽ ꓙ ꓖꓴ ꓕꓲ ꓟ ꓥ ꓡꓳ꓿ ꓖꓳ ꓡꓱ ꓠꓬꓲ 2 ꓘꓳ-ꓡꓳ-ꓕꓱ ꯊꓳꓽ ꓶ 5 ꓕꓱ 7 ꓝꓲꓸ ꓗꓪ ꓥꓪ ꓠꓴꓽ ꓠꓬ ꓙꓵꓻ ꓠꓲꓹ ꓗꓪ ꓐꓰ ꓫꓱꓽ ꓔꓬ ꓡꓳ꓿ ꓟꓬ ꓢꓶꓽ ꓗꓪ ꓐꓰ ꓫꓱꓽ ꓔꓬ ꓫꓱꓽ ꓟꓽ ꓥ ꓐꓰ ꓐꓯˍ ꓡꓳ꓿ ꓣꓳ ꓠꓬ ꓟꓲ ꓠꓯ ꓕꓱ ꓟ ꓗꓪ ꓞꓳ ꓜꓳ ꓔꓬ ꓕꓯ ꓙꓵꓻ ꓠꓲꓹ ꓗꓪ ꓐꓰ ꓡꓰ ꓙ ꓖꓴ ꓫꓱꓽ ꓔꓬ ꓡꓳ꓿ ꓟꓳꓻ ꓓꓻˍ ꓟ ꓕꓲ ꓠꓬꓲ ꓙꓳˍ ꓠꓬ ꓐꓬ ꓡꓰˍ ꓟ ꓣꓳ ꓟꓬ ꓢꓶꓽ ꓔꓯ ꓗꓶꓸ ꓗꓪ ꓟ ꓣꓳ ꓔꓯ ꓠꓯꓸ ꓡꓰ ꓝꓲ ꓐ ꓡ ꓟ ꓣꓳ ꓟꓬ ꓢꓶꓽ ꓗꓪ ꓐꓰ ꓞꓳ ꓜꓳ ꓔꓬ ꓫꓱꓽ ꓟꓽ ꓥ꓿ ꓖꓳ ꓡꓱ ꓠꓬꓲ ꓬꓲꓼ ꓤ ꓠꓬꓲ ꓤ ꓐꓴꓳ꓾ ꓙꓵꓻ ꓠꓲꓹ ꓐꓯˍ ꓟ ꓠꓬ ꓬꓳꓸ ꓚꓰꓼ ꓓꓰ ꓡꓰˍ ꓟ ꓥ ꓡꓳ꓿ ꓪꓴ-ꓢ ꓔꓯ ꓧꓶꓸ ꓕꓯ ꓣꓳ ꓙꓵꓻ ꓢꓲ ꓠꓬꓲ ꓬꓲ ꓚꓱꓹ ꓔꓯ ꓣꓳ ꓢꓷꓸ ꓐ ꓡ ꓡꓳ꓿ ꓣꓳ ꓠꓱꓸ ꓐꓯꓼ ꓗꓪ ꓠꓬ ꓢꓷꓸ ꓠꓲꓹ ꓕꓲ ꓫꓵꓽ ꓗꓪ ꓥ ꓟꓲ ꓮ ꓡꓲ ꓗꓪ ꓥ ꓟꓲ ꓣꓳ ꓧꓶꓸ ꓕꓯ ꓢꓷꓸ ꓡꓰ ꓢꓲ ꓠꓬꓲ ꓬꓲ ꓣꓳ ꓙꓲˍ ꓡꓳ꓿ ꓖꓳ ꓡꓱ ꓐꓯ ꓥ ꓟꓲ ꓪꓴ-ꓢ ꓔꓯ ꓠꓬ ꓕꓱ ꓡꓱ ꓟꓽ ꓥ꓿ ꓣꓳ ꓧꓶꓸ ꓕꓯ ꓬꓲ ꓔꓯ ꓙꓵꓻ ꓢꓲ ꓠꓬꓲ ꓣꓳ ꓠꓬ ꓬꓲ ꓚꓱꓹ ꓢꓷꓸ ꓡ ꓟ ꓥ ꓡꓳ꓿ ꓖꓳ ꓡꓱ ꓠꓬꓲ ꓙꓵꓻ ꓠꓲꓹ ꓕꓱ ꓟ ꓔꓯ ꓪ ꓜꓲ ꓪꓴꓽ ꓡ ꓠꓹ ꓟ ꓐꓱ ꓶ ꓣꓳ ꓫꓬꓼ ꓕꓵꓼ ꓙꓰ ꓡꓯ ꓪꓴ-ꓢ ꓔꓯ ꓶꓼ ꓓꓰꓼ ꓙꓰ ꓡꓯ ꓪꓴ-ꓢ ꓠꓯꓸꓼ ꓗꓪ ꓫꓬꓼ ꓪꓽ ꓣꓴ ꓓꓴ ꓙꓰ ꓡꓯ ꓢꓸ ꓟꓳ꓿ ꓮ ꓟꓶ ꓠꓬ ꓬꓲ ꓟꓶꓽ ꓕꓲ ꓚꓱꓹ ꓡꓳꓹ ꓬꓰ ꓕꓲ ꓚꓱꓹ ꓥ ꓟ ꓟꓴꓽ ꓗꓪ ꓡꓯꓼ ꓫꓴ ꓦ ꓗꓷ ꓚꓲ ꓞꓲ ꓡꓳ꓿ ꓬꓲꓼ ꓤ ꓠꓬꓲ ꓤ ꓒꓴ ꓮꓽ ꓚꓵ ꓐꓴ ꓠꓱ ꓠꓲꓹ ꓡꓯꓼ ꓫꓴ ꓟꓴꓽ ꓗꓪ ꓕꓲ ꓚꓱꓹ ꓦ ꓗꓷ ꓒꓴ ꓡ ꓥꓳ꓿ ꓠꓽ ꓡꓳ ꓢꓯꓼ ꓖꓶ ꓔꓬ ꓢꓴ ꓕꓲ ꓣꓳ ꓡꓰ ꓕꓲ ꓣꓳ ꓕꓲ ꓢꓲ ꓗꓪ ꓪꓴ-ꓢ ꓡꓲ ꓶ ꓥꓳ ꓙꓱ ꓗꓷ ꓝꓲ ꓗꓸ ꓞꓹ ꓟ ꓢꓲ ꓡꓲ ꓟ ꓠꓬꓲ ꓕꓲ ꓠꓬꓲ ꓔꓯ ꓥ ꓟꓲ ꓮꓽ ꓚꓵ ꓢꓴ ꓑꓯꓹ ꓟꓶ ꓡꓰ ꓝꓲ ꓮꓽ ꓚꓵ ꓢꓴ ꓧꓪ ꓧꓪ ꓔꓬ꓿ꓠꓴ ꓐꓰ ꓥꓪ ꓠꓬ ꓗꓳ ꓐ ꓕ ꓐ ꓠꓴ ꓥꓪ ꓠꓴ ꓠꓲꓹ ꓮꓽ ꓶꓻ ꓶꓻ ꓗꓷ ꓶꓻ ꓡꓰꓳ꓿ ꓠꓲꓹ ꓠꓯ ꓒꓴ ꓫꓵꓽ ꓪ ꓟꓽ ꓙꓪ ꓠꓬꓲ ꓠꓴ ꓪ ꓠꓴ ꓠꓲꓹ ꓕꓱ ꓡ ꓟ ꓓ ꓮ ꓐ ꓮ ꓟ ꓠꓲꓹ ꓟ ꓒꓴ ꓡ ꓠꓬꓲ ꓠꓴ ꓐꓰ ꓥꓪ ꓗꓷ ꓡꓰꓳ꓿ ꓥꓪ ꓟꓶ ꓡꓯꓼ ꓤ ꓥꓪ ꓤꓲ ꓡꓯꓼ ꓗꓪ ꓐꓲ ꓜꓲ ꓢꓴ ꓔꓯ ꓠꓯꓼ ꓡꓰ ꓥꓳ꓿ ꓮ ꓕꓯ ꓥ ꓟꓲ ꓠꓲꓹ ꓠꓴ ꓔꓬ ꓢꓴ ꓠꓴ ꓶꓻ ꓤ ꓗꓪ ꓥꓪ ꓕꓲ ꓥꓳ꓿ ꓥꓪ ꓟꓶ ꓡꓯꓼ ꓤ ꓥꓪ ꓤꓲ ꓡꓯꓼ ꓗꓪ ꓐꓲ ꓜꓲ ꓢꓴ ꓠꓯꓼ ꓠꓯꓼ ꓡꓰ ꓥꓳ꓿ ꓮ ꓕꓯ ꓥ ꓟꓲ ꓠꓲꓹ ꓠꓴ ꓔꓬ ꓢꓴ ꓠꓴ ꓶꓻ ꓤ ꓗꓪ ꓥꓪ ꓕꓲ ꓥꓳ꓿ ꓠꓴ ꓶꓻ ꓤ ꓗꓪ ꓥꓪ ꓕꓲ ꓥꓳ꓿